ꓕꓲ ꓟꓴ ꓡꓰ ꓕꓲ ꓟꓴ ꓗꓪ ꓔꓬ ꓟ ꓠꓲꓹ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓠꓬꓲ ꓠꓬꓲ ꓥꓯ ꓪꓴꓽ ꓪ ꓟꓽ ꓔ ꓟ ꓮ ꓐ ꓠꓴ ꓠꓲ ꓐꓯ ꓟ ꓕꓱ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓮ ꓠꓴ ꓕꓯ ꓬꓲ ꓒ ꓐꓯ ꓐꓰ ꓬꓲ ꓮ ꓟꓲ ꓠꓬꓲ ꓣꓳ ꓔꓬ ꓥ꓿ ꓬꓲ ꓒ ꓠꓬ ꓠꓸ ꓑꓳ ꓟꓽ ꓐ ꓙ ꓟ ꓜꓲ ꓤ ꓕꓲ ꓣꓳ ꓥ ꓡꓳ꓿ ꓕꓲ ꓠꓬꓲ ꓥꓯ ꓬꓲ ꓤ ꓟꓶ ꓙꓳ ꓦꓲ ꓘꓰ ꓙꓵ ꓗꓪ ꓛꓲ ꓡ ꓕꓯ ꓬꓲ ꓒ ꓡꓰ ꓧꓳꓽ ꓦ ꓖꓶ ꓡꓰ ꓠꓲ ꓐꓰ ꓖꓴ ꓡꓰ ꓐꓯ ꓡꓳ꓿ ꓬꓲ ꓒ ꓠꓸ ꓑꓳ ꓟꓽ ꓐ ꓙ ꓟ ꓬꓲ ꓪꓽ ꓟꓲ ꓢꓷꓸ ꓡꓰ ꓡ ꓮꓽ ꓙ ꓟꓶ ꓢꓲ ꓕꓽ ꓧꓳꓽ ꓦ ꓡꓰ ꓐꓰ ꓖꓴ ꓡꓰ ꓐꓯ ꓡꓳ꓿ ꓖꓳ ꓕꓯ ꓬꓲ ꓒ ꓠꓬ ꓠꓲꓹ ꓟ ꓟꓽ ꓢ ꓗꓷ ꓡꓰ ꓡꓳ꓿ ꓖꓳ ꓡꓱ ꓔꓯ ꓐꓰ ꓠꓽ ꓮ ꓐ ꓧꓳꓽ ꓦ ꓡꓰ ꓖꓳ ꓡꓱ ꓥ ꓟꓲ ꓙꓳ ꓦꓲ ꓗꓪ ꓔ ꓛꓲ ꓠꓽ ꓕꓽ ꓧꓳꓽ ꓦ ꓡꓰ ꓔ ꓚꓱꓹ ꓕꓲ ꓕꓱ ꓓꓰꓽ ꓧꓳꓽ ꓦ ꓡꓰ ꓐꓰ ꓖꓴ ꓡꓰ ꓐꓯ ꓕꓯ ꓬꓲ ꓒ ꓠꓬ ꓮꓽ ꓘꓶꓸ ꓗꓪ ꓛꓲ ꓗꓹ ꓛꓲ ꓡꓰ ꓪ꓿ ꓖꓳ ꓕꓯ ꓬꓲ ꓤ ꓟꓶ ꓔꓯ ꓙꓳ ꓟꓽ ꓦꓲ ꓗꓪ ꓧꓳꓽ ꓖꓬ ꓕꓯ ꓔ ꓚꓱꓹ ꓕꓲ ꓕꓱ ꓗꓪ ꓓꓰꓽ ꓧꓳꓽ ꓢꓲ ꓠꓬꓲ ꓬꓲ ꓒ ꓠꓬ ꓡ ꓗꓲ ꓪ꓿ ꓖꓳ ꓕꓯ ꓬꓲ ꓤ ꓟꓶ ꓠꓬ ꓙꓳ ꓦꓲ ꓗꓪ ꓛꓲ ꓡ ꓕꓯ ꓬꓲ ꓪꓽ ꓟꓲ ꓡꓰ ꓬꓲ ꓔꓯ ꓬꓲ ꓐꓹ ꓐ ꓠꓬ ꓠꓸ ꓑꓳ ꓟꓽ ꓐ ꓙ ꓢꓴ ꓥꓳ ꓐꓰ ꓖꓴ ꓡꓰ ꓫꓸ ꓞꓲ ꓔ ꓡꓳ꓿ ꓖꓳ ꓕꓯ ꓬꓲ ꓥ ꓟꓲ ꓮꓽ ꓘꓶꓸ ꓠꓲꓹ ꓢꓲ ꓢꓲ ꓠꓬꓲ ꓬꓲ ꓪꓽ ꓟꓲ ꓔꓯ ꓙꓳ ꓡꓰ ꓧꓪ ꓡꓳ꓿ ꓖꓳ ꓕꓯ ꓬꓲ ꓪꓽ ꓟꓲ ꓕꓲ ꓣꓳ ꓡꓰ ꓟꓸ ꓟ ꓡꓳ ꓐꓰ ꓐꓰ ꓢꓲ ꓠꓬꓲ ꓬꓲ ꓠꓬꓲ ꓙꓲ ꓙꓳ ꓡꓰ ꓧꓪ ꓟ ꓠꓽ ꓡꓰ ꓪ꓿ ꓖꓳ ꓕꓯ ꓬꓲ ꓠꓬ ꓙꓽ ꓟꓶ ꓢꓲ ꓠꓬꓲ ꓥꓪ ꓓꓻ ꓓꓻ ꓡꓰ ꓫꓸ ꓞꓲ ꓔ ꓟ ꓗꓪ ꓐꓰ ꓠꓬꓲ ꓞꓹ ꓡꓲ ꓙꓲ ꓟꓽ ꓢꓷꓸ ꓐꓰ ꓬꓲ ꓠꓬ ꓖꓳ ꓡꓱ ꓙꓽ ꓟꓶ ꓡꓳ꓿ ꓗꓸ ꓠꓯꓸ ꓔꓯ ꓦꓰꓽ ꓛꓲ ꓡ ꓠꓬ ꓤ ꓑꓸ ꓤ ꓕꓲ ꓣꓳ ꓡꓰ ꓙꓳ ꓦꓲ ꓗꓪ ꓚꓳ ꓡ ꓡ ꓟ ꓔꓯ ꓬꓲ ꓒ ꓟꓳ ꓡꓳ꓿ ꓖꓳ ꓕꓯ ꓬꓲ ꓒ ꓠꓬ ꓬꓲ ꓤ ꓟꓶ ꓔꓯ ꓕꓲ ꓡꓲ ꓥꓯ ꓕꓽ ꓬꓲ ꓐꓰ ꓐꓯ ꓕꓯ ꓬꓲ ꓤ ꓟꓶ ꓠꓬ ꓬꓲ ꓒ ꓔꓯ ꓠꓲꓹ ꓢꓲ ꓢꓲ ꓠꓬꓲ ꓮ ꓟꓴ ꓗꓪ ꓓꓰ ꓡꓰ ꓪ꓿ ꓗꓸ ꓠꓯꓸ ꓔꓯ ꓦꓰꓽ ꓛꓲ ꓡ ꓠꓬ ꓬꓲ ꓤ ꓟꓶ ꓠꓬ ꓙꓳ ꓦꓲ ꓗꓪ ꓚꓳ꓿ ꓬꓲ ꓒ ꓠꓬ ꓤ ꓚ ꓠꓬ ꓟꓽ ꓪꓴꓸ ꓠꓬꓲ ꓬꓲ ꓤ ꓟꓶ ꓙꓳ ꓦꓲ ꓗꓪ ꓖꓬ ꓟ ꓔꓯ ꓟꓽ ꓢꓷ꓿ ꓙꓳ ꓦꓲ ꓗꓪ ꓚ ꓔꓯ ꓕꓶꓻ ꓢꓳ ꓓꓴ ꓥ ꓢꓷ ꓟꓽ ꓢꓳ ꓓꓴ ꓥ ꓢꓷ ꓐꓰ ꓖꓳ ꓡꓱ ꓙꓽ ꓟꓶ ꓢꓲ ꓠꓬꓲ ꓕꓶꓻ ꓟꓽ ꓢꓳ ꓢꓳ ꓕꓲ ꓗ ꓠꓬꓹ ꓠꓬꓹ ꓢꓲ ꓠꓬꓲ ꓬꓲ ꓔꓯ ꓫꓸ ꓝꓲ ꓔ ꓟ ꓔꓯ ꓙꓽ ꓟꓶ ꓢꓲ ꓥꓶ ꓔꓬ ꓡꓳ꓿ ꓦꓲ ꓘꓴꓽ ꓗꓪ ꓛꓲ ꓡ ꓕꓯ ꓬꓲ ꓒ ꓠꓬ ꓮꓽ ꓘꓶꓸ ꓗꓪ ꓛꓲ ꓗꓸ ꓛꓲ ꓡꓰ ꓪ꓿ ꓠꓯꓼ ꓠꓯꓼ ꓛꓲ ꓡ ꓕꓯ ꓬꓲ ꓔꓯ ꓙꓳ ꓦꓲ ꓗꓪ ꓫꓸ ꓟꓴ ꓟ ꓫꓸ ꓝꓲ ꓔ ꓟ ꓔꓯ ꓙꓽ ꓟꓶ ꓢꓲ ꓠꓸ ꓑꓳ ꓟꓽ ꓑ ꓙꓽ ꓟ ꓮꓽ ꓐ ꓔꓯ ꓪꓽ ꓠꓲꓹ ꓟꓽ ꓫꓵ꓿ ꓠꓸ ꓑꓳ ꓐꓯ ꓙꓽ ꓢꓲ ꓠꓬꓲ ꓥꓪ ꓕꓱ ꓠꓲꓹ ꓫꓵ ꓟ ꓫꓸ ꓪ ꓔꓯ ꓠꓸ ꓠꓹ ꓖꓶ ꓐ ꓡ ꓢꓴ ꓮꓽ ꓐ ꓔꓯ ꓓꓰꓽ ꓥꓪ ꓣꓱꓽ ꓬꓰ ꓡꓳ꓿ ꓬꓲ ꓠꓬ ꓐꓯ ꓢꓲ ꓬꓲ ꓡꓲ ꓒꓯꓹ ꓗꓪ ꓮꓸ ꓕꓽ ꓡꓰ ꓶ ꓟꓶ ꓗꓳ꓿ ꓬꓲ ꓒ ꓠꓬ ꓦꓲ ꓙꓽ ꓘꓪ ꓗꓪ ꓬꓲ ꓤ ꓟꓶ ꓦꓵ ꓦꓰꓼ ꓠꓬꓲ ꓥ ꓟ ꓪꓴꓸ ꓠꓬꓲ ꓡꓳꓸ ꓠꓬꓲ ꓡꓳ꓿ ꓗꓳ ꓗꓪ ꓡꓲ ꓐꓳ ꓔ ꓐꓯ ꓠꓬ ꓥꓪ ꓤ ꓟꓶ ꓔꓯ ꓮꓽ ꓘꓶꓻ ꓠꓲꓹ ꓠꓴ ꓮꓽ ꓘꓶꓻ ꓗꓸ ꓛꓲ ꓪꓽ ꓡꓰ ꓝꓲ ꓐꓰ ꓕꓳ ꓡꓰ ꓐꓳ ꓔ ꓡꓳ꓿ ꓖꓳ ꓕꓯ ꓮ ꓟꓴ ꓗꓪ ꓬꓲ ꓢꓰꓼ ꓕꓲ ꓟꓽ ꓑ ꓙꓽ ꓡꓳ꓿ ꓬꓲ ꓤ ꓟꓶ ꓠꓬ ꓬꓲ ꓡꓲ ꓒꓯꓹ ꓗꓪ ꓮꓸ ꓕꓽ ꓡꓰ ꓶꓻ ꓢꓲ ꓠꓬꓲ ꓬꓲ ꓢꓲ ꓓꓳ ꓢꓲ ꓠꓬꓲ ꓓꓳ ꓔꓬ ꓟ ꓔꓯ ꓡꓳꓸ ꓟꓳ ꓪ꓿ ꓬꓲ ꓒ ꓠꓬ ꓮꓽ ꓘꓶꓻ ꓗꓪ ꓛꓲ ꓠꓲꓹ ꓟ ꓫꓸ ꓡꓰ ꓢꓲ ꓠꓬꓲ ꓠꓯ ꓞꓲ ꓦꓲ ꓗꓪ ꓧꓳꓹ ꓙ ꓡꓳ꓿ ꓠꓯ ꓞꓲ ꓦꓲ ꓗꓪ ꓛꓲ ꓕꓯ ꓬꓲ ꓒ ꓠꓬ ꓠꓯ ꓞꓲ ꓟꓹ ꓒ ꓔꓯ ꓥꓪ ꓤ ꓟꓶ ꓔꓯ ꓬꓲꓻ ꓙ ꓡꓯ ꓐꓰ ꓕꓱ ꓕꓱ ꓡꓰ ꓓꓰꓽˍ ꓡꓳ꓿ ꓖꓳ ꓕꓯ ꓬꓲ ꓤ ꓟꓶ ꓠꓬ ꓢꓲꓽ ꓣꓱꓽ ꓬꓯꓼˍ ꓟ ꓪꓴꓸ ꓠꓬꓲ ꓬꓲ ꓒꓽ ꓢꓲꓽ ꓔꓯ ꓖꓶ ꓟꓶ ꓗꓷ ꓪ꓿ ꓖꓳ ꓕꓯ ꓢꓲ ꓠꓬꓲ ꓬꓲ ꓒ ꓕꓲ ꓗꓪ ꓬꓲ ꓔ ꓔꓬ ꓟ ꓬꓲ ꓒ ꓔꓯ ꓟꓳꓻˍ ꓕꓯ ꓧꓶꓸ ꓕꓯ ꓞꓲꓼ ꓣꓳˍ ꓟ ꓕꓲ ꓙꓵꓹ ꓗꓪ ꓬꓲ ꓒ ꓐꓰ ꓬꓲ ꓗꓸ ꓛꓲ ꓗꓷ ꓟ ꓔꓯ ꓙꓽ ꓟꓶ ꓢꓲ ꓠꓬꓲ ꓗꓸ ꓛꓲ ꓡ ꓪ꓿ ꓖꓳ ꓕꓯ ꓬꓲ ꓠꓬ ꓪꓴꓸ ꓕꓽ ꓢꓲ ꓠꓬꓲ ꓮ ꓐ ꓠꓴ ꓠꓲꓹ ꓠꓽ ꓪꓴꓻ ꓪ ꓟꓽ ꓓ ꓟ ꓔꓯ ꓬꓲ ꓢꓶ ꓡꓲ ꓪ꓿ ꓠ ꓡꓳ ꓘꓳ ꓣꓴ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿